ꓮꓽ ꓙꓵ ꓢꓴ ꓕꓲ ꓧꓪ ꓧꓪ ꓠꓬꓲꓸ ꓠꓬꓲ ꓡꓲ ꓦ ꓟ ꓢ ꓠꓬꓲ 2023 ꓘꓳꓼ ꓠꓽ ꓕꓲ ꓠꓬꓲ ꓗꓪ ꓛꓲ ꓧꓪ ꓔ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓪꓯꓸ ꓟꓴꓽ ꓡꓳ ꓒꓱ ꓗꓪ ꓠ ꓘꓴ ꓫꓵꓽ ꓓꓳ ꓢꓲ ꓠꓬꓲ ꓮꓸ ꓠꓬꓲ 50 ꓟ ꓕꓯꓽ ꓢꓲ ꓫꓵꓻ ꓡꓰˍ ꓟ ꓓꓳꓽ꓿ ꓬꓲꓼ ꓘꓦꓲ ꓟꓴꓽ ꓗꓪ 26 ꓑꓯꓸ ꓙꓳˍ ꓟ ꓥꓪꓸ ꓒ ꓓꓽ ꓕꓲ ꓟ ꓫꓵꓻ ꓡꓰˍ ꓟ ꓓꓳꓽ꓿ ꓕꓯꓸ ꓗꓴꓷꓼ ꓛꓲ ꓟꓬꓲ ꓟꓴꓽ ꓗꓪ ꓮꓸ ꓔꓳꓸ ꓐꓬ ꓡꓰˍ ꓟ ꓪꓴꓸ ꓠꓬꓲ ꓮꓸ ꓔꓳꓸ ꓢꓲ ꓒꓽ ꓕꓲ ꓣꓳ ꓫꓵꓻ ꓡꓰˍ ꓟ ꓓꓳꓽ꓿ UAE ꓗꓴꓷꓼ ꓗꓪ ꓐꓰ ꓡꓲ ꓘꓳꓼ ꓙꓳˍ ꓟ ꓤ ꓠꓱ ꓤ ꓕꓲ ꓣꓳ ꓠꓬ ꓕꓳ ꓶ ꓕꓲ ꓑꓶ ꓐꓳ ꓗꓷˍ ꓟ ꓪꓴꓸ ꓠꓬꓲ ꓟꓲ ꓠꓯ ꓗꓪ ꓟꓲ ꓓꓳꓽ ꓙꓳ ꓢꓴ ꓕꓲ ꓣꓳ ꓒꓬꓱꓼ ꓡ ꓟ ꓓꓳꓽ꓿ ꓔꓲ ꓒ ꓪꓸ ꓔꓲ ꓩ-ꓣꓷ-ꓢꓲ ꓠꓬ ꓪ-ꓔꓲ-ꓗꓷ ꓗꓴꓷꓼ ꓗꓪ ꓢꓲ ꓒꓬꓽ ꓑꓶꓸ ꓖꓶ ꓑꓮꓲ ꓑꓸ ꓟ ꓢꓸ ꓓꓯ ꓑꓮꓲ ꓬꓰ ꓗꓷ ꓟ ꓓꓳꓽ꓿ ꓓꓳꓽ ꓫꓵꓽ ꓔꓯ ꓐꓯ ꓑꓶ ꓩꓴ ꓡ ꓥꓳ꓿ ꓪꓯꓸ ꓟꓴ ꓡꓳ ꓒꓱ ꓗꓪ ꓠ ꓘꓴ ꓫꓵꓽ ꓓꓳ ꓢꓲ ꓠꓬꓲ ꓮꓸ ꓠꓬꓲ 50 ꓘꓹ ꓕꓯꓽ ꓢꓲ ꓫꓵꓻ ꓡꓰˍ ꓟ ꓓꓳꓽ꓿ 3 ꓦ ꓟ 31 ꓠꓬꓲ 2023 ꓘꓳꓼ ꓕꓯ ꓗꓷ ꓛꓲ ꓗꓴꓷꓼ ꓫꓴ ꓪꓯꓸ ꓟꓴ ꓡꓳ ꓒꓱ ꓗꓪ ꓙꓳˍ ꓟ ꓞꓳ ꓘꓹ ꓮꓽ ꓟꓬꓹ ꓗꓪ ꓐꓰ ꓮꓸ ꓠꓬꓲ 50 ꓘꓹ ꓕꓯꓽ ꓢꓲ ꓠ ꓘꓴ ꓫꓵꓽ ꓓꓳ ꓢꓲ ꓠꓬꓲ ꓫꓵꓻ ꓡꓰꓳ ꓐꓰ ꓐꓯ ꓔ ꓡꓳ꓿ ꓪꓴꓽ ꓬꓰ ꓘꓹ ꓗꓪ ꓔꓬ ꓢꓴ ꓞꓳ ꓪꓴꓽ ꓕꓲ ꓣꓳ ꓡꓰ ꓫꓸ ꓕꓱ ꓔ ꓟ ꓠꓬ ꓓꓲ ꓟꓲ ꓗꓪ ꓔꓬ ꓟ ꓮꓸ ꓠꓬꓲ ꓮꓽ ꓟꓬꓹ ꓠꓬ ꓠ ꓘꓴ ꓫꓵꓽ ꓓꓳ ꓢꓲ ꓠꓬꓲ ꓫꓵꓻ ꓔꓬ ꓟ ꓔꓯ ꓡꓳꓸ ꓟꓳꓻ ꓪ ꓡꓳ ꓐꓰ ꓐꓯ ꓔ ꓡꓳ꓿ ꓝꓮꓲ ꓮꓸ ꓠꓬꓲ ꓕꓯ ꓐꓱ ꓠꓬ ꓢꓯꓼ ꓦ ꓟꓽ ꓓ ꓗꓷ ꓡꓰ ꓢꓲ ꓠꓬꓲ ꓫꓵꓻ ꓔꓬ ꓟ ꓔꓯ ꓡꓳꓸ ꓟꓳꓻ ꓪ ꓡꓳ ꓐꓰ ꓐꓯ ꓔ ꓡꓳ꓿ ꓝꓮꓲ ꓬꓲ ꓡꓰ ꓐꓯ ꓔ ꓟ ꓠꓬ ꓪꓯꓸ ꓟꓴ ꓡꓳ ꓒꓱ ꓒ ꓕꓲ ꓗꓪ ꓬꓽ ꓟ ꓜꓲ ꓔꓶ ꓔ ꓟ ꓮꓽ ꓟꓬꓹ ꓙꓳˍ ꓡꓳ꓿ ꓬꓽ ꓟ ꓜꓲ ꓔꓶˍ ꓟ ꓟꓴꓽ ꓗꓪ ꓣꓱꓽˍ ꓟ ꓠꓯ ꓞꓲꓼ ꓐꓰ ꓥꓪꓸ ꓧꓪ ꓢꓴ ꓐꓴ ꓡꓰ ꓡꓳ ꓗꓸ ꓗꓪ ꓠꓯ ꓞꓲꓼ ꓣꓱꓽ ꓢꓲ ꓠꓬꓲ ꓥꓪꓸ ꓧꓪ ꓔꓬ ꓟ ꓪꓴꓸ ꓠꓬꓲ ꓕꓱ ꓬꓲꓻ ꓙꓬ ꓔꓯ ꓮꓸ ꓠꓬꓲ ꓐꓴ ꓓꓳ ꓪ ꓡꓰˍ ꓕꓯ ꓮꓸ ꓠꓬꓲ ꓫꓵꓻ ꓡꓰˍ ꓟ ꓥ ꓡꓳ ꓐꓰ ꓐꓯ ꓔ ꓡꓳ꓿ ꓕꓱ ꓡꓱ ꓐꓰ ꓮꓸ ꓠꓬꓲ ꓮꓽ ꓟꓬꓹ ꓫꓵꓻ ꓡꓰˍ ꓟ ꓪꓴꓸ ꓠꓬꓲ ꓮꓸ ꓠꓬꓲ ꓔꓬ ꓢꓴ ꓐꓴ ꓡꓰ ꓐꓯ ꓔ ꓟ ꓠꓬ ꓠꓻ ꓔꓬ ꓟ ꓮꓸ ꓠꓬꓲ ꓐꓴ ꓔꓯ ꓙꓵꓽ ꓪ ꓙꓳ ꓢꓴ ꓐꓴ ꓡꓰ ꓠꓯ ꓞꓲꓼ ꓫꓬꓹ ꓖꓶ ꓠꓹ ꓟ ꓠꓲꓹ ꓫꓵˍ ꓡꓳ ꓐꓰ ꓐꓯ ꓔ ꓡꓳ꓿ ꓪꓯꓸ ꓟꓴ ꓡꓳ ꓒꓱ ꓗꓪ ꓠꓬ ꓑ ꓫꓬꓼ ꓔꓬ ꓦꓲ ꓠꓬꓲꓽ ꓟꓶꓽ ꓦꓲ ꓔꓬ ꓢꓲ ꓠꓬꓲ ꓑ ꓫꓬꓼ ꓕꓲ ꓢꓯꓹ ꓣꓳ ꓟꓽ ꓞꓲ ꓔꓬ ꓟ ꓡꓳ ꓒꓱ ꓥ ꓡꓳ ꓐꓰ The 74 Media ꓓꓳꓽ ꓗꓪ ꓐꓰ ꓢꓷ ꓪ ꓡꓳ꓿ ꓬꓲꓼ ꓘꓦꓲ ꓟꓴꓽ ꓗꓪ 26 ꓑꓯꓸ ꓫꓵˍ ꓟ ꓥꓪꓸ ꓒ ꓓꓽ ꓕꓲ ꓟ ꓫꓵꓻ ꓡꓰˍ ꓟ ꓓꓳꓽ꓿ 4 ꓦ ꓟ 2 ꓠꓬꓲ 2023 ꓘꓳꓼ ꓕꓯ ꓟꓬꓽ ꓟ ꓗꓴꓷꓼ ꓬꓲꓼ ꓘꓦꓲ ꓟꓴꓽ ꓗꓪ 26 ꓑꓯꓸ ꓫꓵˍ ꓟ ꓥꓪꓸ ꓒ ꓓꓽ ꓕꓲ ꓟ ꓫꓵꓻ ꓡꓰˍ ꓟ ꓔꓯ ꓡꓳꓸ ꓟꓳꓻ ꓪ ꓡꓳ ꓐꓰ ꓐꓯ ꓔ ꓡꓳ꓿ ꓬꓲꓼ ꓘꓦꓲ ꓟꓴꓽ ꓚꓬꓴ ꓒꓬꓱ ꓟꓴꓽ ꓚꓬꓹ ꓚꓬꓲ ꓙꓲ ꓘꓹ ꓗꓪ 4 ꓦ ꓟ ꓕꓲ ꓠꓬꓲ ꓕꓯ ꓥꓪꓸ ꓒ ꓓꓽ ꓕꓲ ꓟ ꓫꓵꓻ ꓔꓬ ꓟ ꓔꓯ ꓡꓳꓸ ꓟꓳꓻ ꓪ ꓡꓳ ꓐꓰ ꓞꓳ ꓘꓹ ꓗꓪ ꓔꓬ ꓟ ꓑ ꓫꓬꓼ ꓐꓴ ꓡꓰ ꓐꓯꓼ ꓔ ꓡꓳ꓿ ꓬꓲꓻ ꓘꓹ ꓟꓴꓽ ꓗꓪ ꓠꓬ ꓥꓪꓸ ꓮꓽ ꓟꓬꓹ ꓔꓬ ꓟ ꓟꓴꓽ ꓟꓲ ꓥ ꓡꓳ꓿ ꓮ ꓟꓶ ꓟ ꓙꓵꓹ ꓗꓪ ꓠꓬ ꓑ ꓫꓬꓼ ꓐꓴ ꓥꓪꓸ ꓧꓪ ꓝꓲꓸ ꓥ ꓡꓳ꓿ ꓕꓱ ꓥꓪꓸ ꓒ ꓓꓽ ꓫꓵꓻ ꓡꓰˍ ꓟ ꓠꓬ ꓮꓸ ꓫꓵ ꓑꓶꓸ ꓓꓴ ꓫꓵꓻ ꓡꓰˍ ꓟ ꓔꓯ ꓙꓵꓽ ꓪ ꓙꓳ ꓢꓴ ꓐꓴ ꓡꓰ ꓚꓲꓸ ꓚ ꓔꓬ ꓡꓳ ꓐꓰ ꓐꓯꓼ ꓔ ꓡꓳ꓿ ꓕꓯꓸ ꓗꓴꓷꓼ ꓛꓲ ꓟꓬꓲ ꓟꓴꓽ ꓗꓪ ꓮꓸ ꓔꓳꓸ ꓐꓬ ꓔꓬ ꓟ ꓪꓴꓸ ꓠꓬꓲ ꓮꓸ ꓔꓳꓸ ꓢꓰꓼ ꓒ ꓕꓲ ꓣꓳ ꓫꓵꓻ ꓡꓰˍ ꓟ ꓓꓳꓽ꓿ 4 ꓦ ꓟ 2 ꓠꓬꓲ 2013 ꓘꓳꓼ ꓕꓯ ꓕꓯꓸ ꓗꓴꓷꓼ ꓛꓲ ꓟꓬꓲ ꓟꓴꓽ ꓗꓪ ꓮꓸ ꓔꓳꓸ ꓐꓬ ꓔꓬ ꓟ ꓪꓴꓸ ꓠꓬꓲ ꓮꓸ ꓔꓳꓸ ꓢꓰꓼ ꓒ ꓕꓲ ꓣꓳ ꓫꓵꓻ ꓡꓰꓳ ꓐꓰ ꓐꓯꓼ ꓔ ꓡꓳ꓿ ꓕꓱ ꓮꓸ ꓔꓳꓸ ꓢꓰꓼ ꓒ ꓠꓬ ꓬꓲ ꓞꓲꓼ 39 ꓘꓳꓼ ꓙꓳ ꓡꓰ ꓢꓴ ꓥ ꓢꓲ ꓠꓬꓲ ꓬꓲ ꓠꓬ ꓢꓯꓼ ꓦ ꓟꓽ ꓓ ꓗꓷ ꓡꓰ ꓢꓲ ꓠꓬꓲ ꓫꓵꓻ ꓡꓰˍ ꓟ ꓥ ꓡꓳ ꓐꓰ ꓐꓯꓼ ꓔ ꓡꓳ꓿ ꓛꓲ ꓟꓬꓲ ꓟꓴꓽ ꓗꓪ ꓗꓳꓸ ꓗꓷˍ ꓟ ꓠꓽ ꓡꓲꓸ ꓠꓬꓲ ꓕꓯ ꓟꓴꓽ ꓗꓪ ꓮꓸ ꓔꓳꓸ ꓐꓬ ꓔꓬ ꓟ ꓪꓴꓸ ꓠꓬꓲ ꓙꓵꓽ ꓪ ꓙꓳ ꓢꓴ ꓐꓴ ꓡꓰ ꓮꓸ ꓔꓳꓸ ꓢꓰꓼ ꓠꓹ ꓟ ꓗꓽ ꓕ ꓠꓹ ꓟ ꓐꓯꓼ ꓔ ꓡꓳ꓿ ꓕꓱ ꓮꓸ ꓔꓳꓸ ꓢꓰꓼ ꓠꓹ ꓟ ꓕꓯꓸ ꓮꓸ ꓔꓳꓸ ꓢꓰꓼ ꓒ ꓐꓴ ꓠꓬ ꓟꓴꓽ ꓗꓪ ꓙꓰ ꓢꓲ ꓠꓬꓲ ꓮꓸ ꓔꓳꓸ ꓔꓯ ꓢꓰꓼ ꓗꓷˍ ꓟ ꓥ ꓡꓳ꓿ ꓮꓸ ꓔꓳꓸ ꓢꓰꓼ ꓠꓹ ꓟ ꓙꓲˍ ꓟ ꓙꓵꓹ ꓕꓯ ꓮꓸ ꓔꓳꓸ ꓢꓰꓼ ꓒ ꓕꓲ ꓣꓳ ꓫꓵꓻ ꓡꓰˍ ꓟ ꓔꓯ ꓡꓳꓸ ꓟꓳꓻ ꓪ ꓡꓳ꓿ ꓕꓱ ꓮꓸ ꓔꓳꓸ ꓐꓬ ꓡꓰˍ ꓟ ꓪꓴꓸ ꓠꓬꓲ ꓟꓴꓽ ꓮꓽ ꓟꓬꓹ ꓮꓸ ꓔꓳꓸ ꓐꓬ ꓡꓰ ꓢꓲ ꓠꓬꓲ ꓟꓴꓽ ꓗꓪ ꓔꓬ ꓟ ꓧꓪꓽ ꓫꓵꓽ ꓧꓪꓽ ꓙꓵꓽ ꓮꓽ ꓟꓬꓹ ꓥ ꓟꓲ ꓫꓵꓻ ꓡꓰꓳ ꓐꓰ ꓐꓯꓼ ꓔ ꓡꓳ꓿ ꓙꓵꓽ ꓪ ꓙꓳ ꓢꓴ ꓐꓴ ꓡꓰ ꓮꓸ ꓔꓳꓸ ꓔꓯ ꓢꓰꓼ ꓔꓬ ꓡꓳ ꓐꓰ Popular News Journal ꓓꓳꓽ ꓗꓪ ꓐꓰ ꓢꓷ ꓪ ꓡꓳ꓿ UAE ꓗꓴꓷꓼ ꓗꓪ ꓐꓰ 4 ꓘꓳꓼ ꓙꓳˍ ꓟ ꓤ ꓑꓸ ꓤ ꓕꓲ ꓣꓳ ꓕꓳ ꓶ ꓕꓲ ꓑꓶꓸ ꓐꓳ ꓗꓷˍ ꓟ ꓪꓴꓸ ꓠꓬꓲ ꓟꓲ ꓠꓯ ꓗꓪ ꓮꓽ ꓟꓬꓹ ꓟꓲ ꓓꓳꓽ ꓙꓳ ꓢꓴ ꓒꓬꓱꓼ ꓡ ꓟ ꓓꓳꓽ꓿ 4 ꓦ ꓟ 9 ꓠꓬꓲ 2023 ꓘꓳꓼ ꓕꓯ UAE ꓗꓴꓷꓼ ꓗꓪ ꓐꓰ 4 ꓘꓳꓼ ꓙꓳˍ ꓟ ꓤ ꓑꓸ ꓤ ꓕꓲ ꓣꓳ ꓠꓬ ꓟꓴꓽ ꓗꓪ ꓔꓬ ꓟ ꓙꓶꓽ ꓤ ꓐꓴˍ ꓐꓰ ꓟꓲ ꓠꓯꓸ ꓡ ꓞꓳ ꓐꓴ ꓙꓽ ꓗꓳ ꓠꓲꓹ ꓚꓱꓹ ꓕꓳ ꓶ ꓐꓳ ꓗꓷˍ ꓟ ꓥ ꓡꓳ꓿ ꓕꓱ ꓤ ꓑꓸ ꓤ ꓬꓲ ꓟꓲ ꓠꓬ ꓮ ꓦ ꓐꓲ ꓟꓲ ꓔ ꓢꓴ ꓥ ꓢꓲ ꓠꓬꓲ ꓬꓲ ꓠꓬ 4 ꓘꓳꓼ ꓐꓰ 2 ꓦ 18 ꓠꓬꓲ ꓙꓳˍ ꓟ ꓤ ꓑꓸ ꓤ ꓕꓲ ꓣꓳ ꓥ ꓡꓳ꓿ ꓕꓱ ꓤ ꓑꓸ ꓤ ꓡꓰ ꓐꓯ ꓔ ꓟ ꓠꓬ ꓬꓲ ꓕꓱ ꓕꓳ ꓶ ꓐꓳ ꓗꓷˍ ꓟ ꓠꓬ ꓬꓲ ꓮꓽ ꓙꓵ ꓡꓰ ꓕꓳ ꓶ ꓐꓳ ꓗꓷˍ ꓟ ꓔꓯ ꓡꓳꓸ ꓟꓳꓻ ꓪˍ ꓟ ꓪꓴꓸ ꓠꓬꓲ ꓥ ꓡꓳ ꓐꓰ ꓐꓯ ꓔ ꓡꓳ꓿ ꓤ ꓠꓱ ꓤ ꓬꓲ ꓮꓽ ꓙꓵ ꓠꓬ ꓥꓳꓽ ꓫꓵꓽ ꓠꓬꓲꓽ ꓫꓵꓽ ꓗꓪ ꓐꓰ ꓕꓳ ꓶ ꓔꓯ ꓑꓶꓸ ꓐꓳ ꓗꓷˍ ꓟ ꓪꓴꓸ ꓠꓬꓲ ꓟꓲ ꓠꓯ ꓗꓪ ꓟꓲ ꓓꓳꓽ ꓙꓳ ꓢꓴ ꓒꓬꓱꓼ ꓡ ꓟ ꓥ ꓡꓳ꓿ ꓮ ꓦ ꓐꓲ ꓡꓰ ꓫꓸ ꓕꓱ ꓔ ꓟ ꓠꓬ ꓥꓪ ꓠꓬ ꓥꓪ ꓮꓽ ꓙꓵ ꓔꓯ ꓮꓽ ꓘꓶꓻ ꓠꓲꓹ ꓠꓴˍ ꓡꓳ꓿ ꓥꓪ ꓠꓴꓽ ꓠꓬꓲꓽ ꓫꓵꓸ ꓕꓲ ꓪꓺꓼ ꓕꓳ ꓶ ꓐꓳˍ ꓟ ꓔꓯ ꓢꓳ ꓗꓷˍ ꓟ ꓙꓵꓹ ꓕꓯ ꓮꓽ ꓘꓶꓸ ꓗꓹ ꓛꓲˍ ꓡꓳ ꓐꓰ ꓐꓯ ꓔ ꓡꓳ꓿ ꓝꓮꓲ ꓬꓲ ꓡꓰ ꓐꓯ ꓔ ꓟ ꓠꓬ ꓗꓹ ꓔꓶꓸ ꓗꓪ ꓙꓲˍ ꓟ ꓙꓵꓹ ꓕꓯ ꓟꓴꓽ ꓗꓪ ꓔꓬ ꓟ ꓙꓶꓽ ꓙꓽ ꓐꓴ ꓥ ꓟ ꓪꓳꓻ ꓒ ꓐꓰ ꓟꓶꓽ ꓖꓶ ꓐꓴ ꓠꓬ ꓬꓲ ꓪꓽ ꓔꓯ ꓜꓽ ꓡ ꓓꓴ ꓥꓳ ꓐꓰ ꓓꓴꓽ ꓙꓽ ꓗꓷꓳ꓿ ꓖꓳ ꓡꓱ ꓥ ꓟꓲ ꓙꓶꓽ ꓜꓽ ꓐꓴ ꓠꓬ ꓬꓲ ꓪꓽ ꓐꓰ ꓕꓲ ꓪꓺꓼ ꓗꓹ ꓗꓹ ꓡ ꓟ ꓔꓯ ꓡꓳꓸ ꓟꓳꓻ ꓪˍ ꓟ ꓪꓴꓸ ꓠꓬꓲ ꓙꓶꓽ ꓜꓽ ꓐꓴˍ ꓐꓰ ꓡ ꓞꓳ ꓐꓴ ꓙꓽ ꓗꓳꓸ ꓠꓲꓹ ꓚꓱꓹ ꓔꓯ ꓕꓳ ꓶ ꓗꓪ ꓐꓳ ꓗꓷˍ ꓟ ꓥ ꓡꓳ ꓐꓰ ꓐꓯ ꓔ ꓡꓳ꓿ ꓮ-ꓦ-ꓐꓲ ꓠꓬ ꓟꓲ ꓠꓯ ꓗꓪ ꓖꓲ-ꓠꓲ-ꓢꓲ ꓪꓳꓹ ꓣꓴ ꓗꓪ ꓗꓪ ꓞꓲꓼ ꓣꓳ ꓓꓰ ꓡꓲ ꓢꓴ ꓕꓳ ꓶ ꓐꓳ ꓒ ꓕꓲ ꓣꓳ ꓥ ꓡꓳ꓿ ꓔꓲ ꓒ ꓪꓸ ꓔꓲ ꓒ-ꓣ-ꓢꓲ ꓠꓬ ꓪ-ꓔꓲ-ꓗꓷ ꓡꓳ ꓒꓱ ꓗꓪ ꓢꓲ ꓒꓬꓽ ꓑꓶꓸ ꓖꓶ ꓑꓮꓲ ꓑꓮꓲ ꓢꓯꓸ ꓓꓰ ꓑꓮꓲ ꓬꓰ ꓗꓷ ꓟ ꓓꓳ꓿ 42023 ꓘꓳꓼ ꓕꓯ ꓔꓲ ꓒ ꓪꓸ ꓔꓲ ꓒ-ꓣ-ꓢꓲ ꓠꓬ ꓪ-ꓔꓲ-ꓗꓷ ꓗꓴꓷꓼ ꓗꓪ ꓢꓲ ꓒꓬꓽ ꓑꓶꓸ ꓖꓶ ꓑꓮꓲ ꓑꓮꓲ ꓢꓯꓸ ꓓꓰ ꓑꓮꓲ ꓔꓯ ꓗꓸ ꓛꓲ ꓛꓲˍ ꓡꓰ ꓬꓰ ꓗꓷꓳ ꓐꓰ ꓐꓯ ꓔ ꓡꓳ꓿ ꓕꓱ ꓑꓮꓲ ꓠꓬ ꓢꓲ ꓒꓽ ꓬꓰ-ꓢꓴ ꓙꓲ-ꓢꓴ ꓙꓱ-ꓣꓴ-ꓢ-ꓡꓱ ꓡꓳ ꓒꓱ ꓗꓪ ꓧꓪꓸ ꓡꓰˍ ꓟ ꓐꓰ ꓓꓴꓽ ꓙꓰˍ ꓟ ꓔꓯ ꓝꓴꓸ ꓟꓶ ꓓꓴ ꓑꓮꓲˍ ꓟꓲ ꓥ ꓡꓳ꓿ ꓔꓲ ꓒ ꓪꓸ ꓔꓲ ꓒ-ꓣ-ꓢꓲ ꓠꓬ ꓔꓲ ꓒ ꓪꓸ ꓔꓲ ꓐꓴ ꓗꓳ ꓡꓳ ꓗꓪ ꓐꓰ ꓞꓲ ꓪꓴꓽ ꓡꓰ ꓢꓴ ꓠꓬꓲꓽ ꓣꓳ ꓕꓲ ꓣꓳ ꓟ ꓥ ꓡꓳ꓿ ꓔꓲ ꓒ ꓪꓸ ꓔꓲ ꓒ-ꓣ-ꓢꓲ ꓠꓬ ꓬꓲ 86 ꓘꓳꓼ ꓙꓳ ꓡꓰ ꓢꓴˍ ꓟꓲ ꓥ ꓡꓳ꓿ ꓔꓲ ꓒ ꓪꓸ ꓔꓲ ꓒ-ꓣ-ꓢꓲ ꓠꓬ ꓗꓳꓸ ꓗꓷ ꓟ ꓕꓲ ꓫꓵꓽ ꓠꓽ ꓕꓯ ꓠꓻ ꓓꓴ ꓔꓳꓹ ꓜꓳꓽ ꓡꓰˍ ꓥ ꓟꓲ ꓠꓻ ꓓꓴ ꓓꓻ ꓡꓰ ꓢꓲ ꓠꓬꓲ ꓑꓮꓲ ꓔꓯ ꓧꓳꓽ ꓪꓴꓸ ꓟꓴ ꓗꓷ ꓟ ꓟꓲ ꓥ ꓡꓳ꓿ ꓝꓮꓲ ꓑꓮꓲ ꓢꓯꓸ ꓓꓰ ꓑꓮꓲ ꓔꓯ ꓗ-ꓓꓲ-ꓠ ꓛꓬꓸ-ꓢꓲ ꓐꓳ ꓡꓰ ꓧꓳꓽ ꓪꓴꓸ ꓟꓴ ꓢꓲ ꓠꓬꓲ ꓟꓶꓽ ꓙꓲ ꓠꓽ ꓡꓳ ꓒꓱ ꓢꓲ ꓖꓶ ꓡꓳ ꓐ ꓪꓽ ꓘꓴ ꓦꓲ ꓗꓪ ꓑꓮꓲ ꓔꓯ ꓬꓰ ꓗꓷ ꓟ ꓟꓲ ꓥ ꓡꓳ꓿ ꓕꓱ ꓑꓮꓲ ꓗꓪ ꓗ-ꓓꓲ-ꓠ ꓡꓰ ꓐꓯ ꓔ ꓟ ꓠꓬ ꓢꓲ ꓒꓽ ꓬꓰ-ꓢꓴ ꓙꓲ-ꓢꓴ ꓠꓬ ꓟꓲ ꓠꓯ ꓡ ꓞꓳ ꓔꓯ ꓚꓱꓹ ꓠꓹ ꓟ ꓟꓲꓽ ꓬꓰ ꓠꓹ ꓟ ꓐꓱ ꓶ ꓙꓱ-ꓣꓴ-ꓢ-ꓡꓱ ꓗꓪ ꓙꓰ ꓗꓷ ꓟ ꓥ ꓡꓳ꓿ ꓠꓬꓲꓸ ꓠꓬꓲ ꓣꓳꓽ ꓥ ꓟꓲ ꓕꓱ ꓑꓮꓲ ꓔꓯ ꓓꓴꓽ ꓙꓽ ꓠꓹ ꓟ ꓬꓰ ꓔꓬ ꓟ ꓥ ꓡꓳ ꓐꓰ ꓐꓯ ꓔ ꓡꓳ꓿ ꓢꓲ ꓒꓽ ꓬꓰ-ꓢꓴ ꓡꓰ ꓣꓳꓽ ꓟꓲ ꓠꓯ ꓞꓳ ꓤ ꓔꓯ ꓮ ꓟꓬ ꓛꓲ ꓠꓲꓹ ꓠꓴˍ ꓟ ꓚꓱꓹ ꓔꓯ ꓓꓴꓽ ꓙꓽ ꓠꓬꓲ ꓢꓲ ꓠꓬꓲ ꓞꓳ ꓫꓱꓽ ꓓꓴ ꓬꓰ ꓡꓯ ꓐꓰ ꓗ-ꓓꓲ-ꓠ ꓡꓰ ꓐꓯ ꓔ ꓡꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓡꓯꓼ ꓫꓵ ꓮꓽ ꓟꓬꓹ ꓖꓶ ꓓꓴ ꓬꓰ ꓡꓯ꓿